ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓕꓲ ꓠꓬꓲ ꓡꓰ ꓕꓲ ꓠꓬꓲ ꓟ RVA ꓡꓲ-ꓢꓴ ꓢꓯꓼ ꓕꓲ ꓠꓽ ꓠꓹ ꓢꓯꓼ ꓖꓶ ꓔꓬ ꓟ ꓬꓲꓼ ꓤ ꓠꓬꓲ ꓤ ꓒꓴ ꓮꓽ ꓙꓵ ꓔꓯ ꓧꓪ ꓧꓪ ꓐꓰ ꓐꓯ ꓩꓴ ꓡ ꓥꓳ꓿ ꓠꓬꓲꓸ ꓠꓬꓲ ꓠꓽ ꓠꓬꓲ ꓠꓬꓲ ꓗꓪ ꓣꓳ ꓒꓴ ꓑꓹ ꓙꓽ ꓪ ꓟ ꓠꓬ ꓢꓲ ꓫꓸ ꓓꓳ ꓶ ꓔꓱꓹ ꓕ ꓟ ꓠꓱꓸ ꓐꓯ ꓙꓵꓻ ꓠꓲꓹ ꓐꓰ ꓫꓸ ꓕꓱ ꓟ ꓙꓱ ꓢꓲ ꓙ ꓟꓳ ꓙ ꓘꓶꓽ ꓐꓰ ꓟꓴ ꓗꓪ ꓡꓯꓼ ꓫꓴ ꓐꓴ ꓥ ꓡꓳ꓿ ꓓꓽ ꓪꓴ ꓬꓲ ꓪꓴꓸ ꓕꓲ ꓗꓪ ꓠꓬ ꓠꓬꓲꓸ ꓠꓬꓲ ꓟ ꓢꓲ ꓫꓸ ꓓꓳ ꓶ ꓞꓳ ꓔꓯ ꓢꓲ-ꓢꓲ-ꓡꓲ-ꓬ ꓗꓴ ꓢꓲ ꓟꓲ ꓡꓰ ꓔꓱꓹ ꓕ ꓟ ꓖꓴ ꓩꓴ ꓡ ꓥꓳ꓿ ꓢꓲ ꓒ ꓠꓯꓸ ꓗꓪ ꓠꓲꓹ ꓠꓵ ꓟ ꓬꓲꓼ ꓤ ꓠꓬꓲ ꓤ ꓒꓴ ꓮꓽ ꓙꓵ ꓔꓯ ꓧꓪ ꓧꓪ꓿ ꓠꓬꓲꓸ ꓠꓬꓲ ꓟ ꓢꓲ ꓫꓸ ꓕꓳ ꓶ ꓥ ꓟ ꓟ-ꓕꓲ ꓕꓳ ꓶ 23 ꓕꓱ 23 ꓝꓲꓸ ꓗꓪ ꓐꓰ 26 ꓝꓲꓸ ꓗꓪ ꓞꓳ ꓟ ꓢꓲ ꓫꓸ ꓕꓳ ꓶ ꓗꓪ ꓐꓰ ꓢꓯꓼ ꓪ ꓣꓳ ꓓꓴ ꓬꓰ ꓡꓯ꓿ ꓬꓰ-ꓢꓴ ꓡꓰ ꓞꓳ ꓜꓳꓽˍ ꓐꓰ ꓬꓲ ꓛꓳꓽ ꓒꓯꓹ ꓐꓴ ꓔꓯ ꓫꓸ ꓕꓱ ꓢꓲ ꓠꓲꓹ ꓟ ꓠꓬꓲꓽ ꓔꓱꓹ ꓣꓱꓽ ꓢꓴ ꓚꓱꓹ ꓗꓸ ꓟꓸ ꓒ ꓐꓴˍ ꓐꓰ ꓒ-ꓡꓲ-ꓢꓷ ꓐꓴ ꓠꓴ ꓪꓽ ꓠꓽ ꓫꓸ ꓙꓵˍ ꓥꓳ꓿ ꓮ ꓡꓲꓳ ꓐꓯ ꓠꓬ ꓠꓴ ꓪꓽ ꓠꓽ ꓑꓴꓸ ꓧꓪˍ ꓐꓰ ꓠꓸ ꓐꓳꓽ ꓪꓳꓽ ꓤˍ ꓐꓰ ꓠꓸ ꓐꓳꓽ ꓪꓳꓽ ꓓꓽ ꓟ ꓣꓴ ꓢꓲ ꓞꓲ ꓐꓱ ꓕꓲ ꓐꓱ ꓔꓲ ꓖꓶˍ ꓡꓳ꓿ ꓙꓵꓽ ꓗ ꓗꓪ ꓟꓬꓽ ꓠꓬꓲ ꓒꓵꓽˍ ꓟ ꓔꓱꓹ ꓜꓳꓽˍ ꓟ ꓐꓰ ꓫꓱꓸ ꓤˍ ꓟ ꓐꓰ ꓦ ꓡꓱ ꓐꓳˍ ꓟ ꓠꓬ ꓠꓴ ꓪꓽ ꓟꓽ ꓬꓲ꓿ ꓕꓱ ꓟꓬ ꓫꓵꓽ ꓟ ꓟꓲ ꓠꓱꓸ ꓐꓯꓼ ꓟ ꓐꓰ ꓕꓲ ꓡꓰ ꓬꓲꓼ ꓜꓲꓼ ꓙꓳˍ ꓟ ꓥ ꓡꓳ꓿ ꓟꓬ ꓔꓶ ꓢꓲ ꓙ ꓖꓴ ꓧꓳꓽ ꓢꓴ ꓐꓴꓳ꓾ ꓠꓴ ꓪꓽ ꓠꓬ ꓬꓲꓻ ꓑꓱꓸ ꓤ ꓔꓯ ꓞꓶꓻ ꓓꓳ ꓡ ꓢꓲ ꓡꓳ ꓕꓳ ꓔꓯ ꓖꓴ ꓓꓵꓽ ꓡꓰˍ ꓡꓳ꓿ ꓠꓲꓹ ꓟ ꓠꓬꓲꓽ ꓔꓱꓹ ꓣꓱꓽ ꓢꓴ ꓙꓵꓽ ꓗ ꓟꓸ ꓒ ꓐꓴˍ ꓐꓰ ꓒ-ꓡꓲ-ꓢꓷ ꓐꓴ ꓠꓴ ꓪꓽ ꓠꓽ ꓫꓸ ꓙꓵˍ ꓥꓳ꓿ ꓮ ꓡꓲꓳ ꓐꓯ ꓠꓬ ꓠꓴ ꓪꓽ ꓠꓽ ꓡꓴ ꓗꓶꓸ ꓐꓰ ꓐꓯ ꓬꓲ ꓕꓯꓽ ꓢꓲ ꓕꓲ ꓒꓳꓹ ꓔꓯ ꓫꓸ ꓫꓸ ꓡꓰ ꓞꓲꓽ ꓢꓴˍ ꓡꓰ ꓐꓰ ꓗꓹ ꓡꓳ꓿ ꓖꓳ ꓡꓱ ꓥ ꓟꓲ ꓠꓴ ꓪꓽ ꓠꓯꓸꓼ ꓗꓪ ꓠꓽ ꓚꓲ ꓛꓬ ꓔꓯ ꓙꓵꓽ ꓟꓽ ꓐ ꓡ ꓟ ꓐꓰ ꓢꓴ ꓔꓯ ꓘꓳꓻ ꓙꓽˍ ꓟ ꓐꓰ ꓞꓹ ꓡꓳ꓿ ꓟꓬ ꓔꓶ ꓢꓴ ꓒ-ꓡꓲ-ꓢꓷ ꓐꓴ ꓡꓴ ꓗꓶꓸ ꓐꓰ ꓐꓯ ꓬꓲ ꓠꓯꓸ ꓕꓲ ꓒꓳꓹ ꓟ ꓔꓯ ꓧꓶꓸ ꓕꓯ ꓞꓲꓽ ꓫꓸ ꓡꓰ ꓝꓲ꓿ ꓖꓳ ꓡꓱ ꓠꓬ ꓕꓯꓽ ꓢꓲ ꓕꓲ ꓒꓳꓹ ꓟ ꓟꓲ ꓫꓸ ꓡꓰˍ ꓥꓳ ꓐꓯ ꓡꓳ꓿ ꓠꓬꓲꓸ ꓠꓬꓲ ꓢꓯꓸ ꓟꓬ ꓖꓽ ꓟ ꓪꓴ-ꓢ ꓐꓯ ꓘꓶꓽ ꓗꓪ ꓣꓳ ꓐꓴ ꓠꓬ ꓒ-ꓡꓲ-ꓢꓷ ꓐꓴ ꓐꓰ ꓙꓵꓽ ꓗ ꓟꓸ ꓒ ꓐꓴˍ ꓡꓰ ꓐꓰ ꓟꓽ ꓬꓰ ꓠꓹ ꓟ ꓢꓲ ꓒ ꓬꓰ-ꓢꓴ ꓡꓰ ꓙꓳꓽ ꓗꓽ ꓖꓶ ꓔ ꓡꓳ꓿ ꓬꓲ ꓪꓽ ꓐꓴ ꓠꓬ ꓬꓴ-ꓓ ꓪꓴꓸ ꓓꓵ ꓣꓱꓽ ꓢꓴ ꓐꓴ ꓥ ꓢꓲ ꓠꓬꓲ ꓙꓵꓽ ꓗ ꓐꓰ ꓡꓲꓽ ꓒꓲꓼ ꓔꓯ ꓬꓲ ꓪꓽ ꓞꓳ ꓫꓱꓽˍ ꓡꓳ꓿ ꓬꓲ ꓪꓽ ꓠꓬ ꓡ ꓞꓳ ꓮꓽ ꓟꓬꓹ ꓟꓲ ꓙꓽ ꓗꓪ ꓜꓲꓻˍ ꓟ ꓞꓳ ꓤ ꓕꓲ ꓣꓳˍ ꓡꓰ ꓐꓰ ꓣꓱꓽ ꓬꓰ ꓔꓬ ꓥ ꓟꓲ ꓪꓴ-ꓢ ꓬꓲ ꓠꓱ ꓠꓲꓹ ꓚꓱꓹ ꓗꓪ ꓠꓽ ꓟꓽ ꓚ ꓟꓽ ꓞꓳ ꓫꓱ꓿ ꓮꓽ ꓘꓶꓸ ꓣꓱꓽ ꓞꓹ ꓔꓬ ꓢꓴ ꓐꓴ ꓔꓯ ꓠꓱ ꓠꓲꓹ ꓟꓳꓸ ꓖꓶ ꓠꓹ ꓟ ꓢꓲ ꓟꓽ ꓞꓲ ꓬꓲ ꓪꓽ ꓠꓬ ꓮꓸ ꓫꓵˍ ꓟꓲ ꓣꓱꓽ ꓟꓽ ꓬꓯꓼ ꓟ ꓙꓵꓽ ꓗ ꓗꓪ ꓡꓰ ꓞꓳ ꓜꓳ ꓔꓬ ꓡꓳ꓿ ꓡꓲ ꓒꓲ ꓗꓪ ꓡꓰ ꓞꓳ ꓜꓳ ꓔꓬ ꓟ ꓥ ꓡꓳ꓿ ꓪꓴ-ꓢ ꓠꓬ ꓣꓳ ꓞꓳ ꓤ ꓠꓲꓹ ꓟ ꓠꓯꓸꓼ ꓗꓪ ꓜꓳꓽˍ ꓟ ꓜꓲꓻˍ ꓟ ꓐꓰ ꓟꓽ ꓜꓲ ꓟ ꓮꓽ ꓙꓵ ꓔꓯ ꓟꓳꓻˍ ꓟ ꓢꓷꓸˍ ꓟ ꓪꓴ-ꓢ ꓥ ꓡꓳ꓿ ꓣꓳ ꓕꓲ ꓠꓬꓲꓸ ꓡꓰ ꓕꓲ ꓠꓬꓲ ꓞꓳ ꓜꓳ ꓔꓬ ꓟ ꓗꓪ ꓞꓳ ꓤ ꓮꓽ ꓟꓬꓹ ꓝꓲ ꓖꓴ ꓐꓱ ꓶ ꓔꓱꓹ ꓔꓱꓹ ꓚꓵ ꓚꓵˍ ꓡꓰ ꓞꓳ ꓫꓱꓽ ꓔꓬ ꓡ ꓐꓯ ꓟ ꓔꓯ ꓓꓵꓽ ꓙ ꓠꓬꓲ ꓠꓹ ꓔ ꓡꓳ꓿ ꓢꓲ ꓒꓽ ꓬꓰ-ꓢꓴ ꓬꓲ ꓪꓴꓽ ꓓꓰ ꓡꓰˍ ꓟ ꓙꓵꓽ ꓗ ꓥ ꓟ ꓠꓴ ꓪꓽ ꓠꓬ ꓕꓲ ꓣꓳ ꓞꓳ ꓕꓲ ꓣꓳ ꓠꓲꓹ ꓠꓵ ꓡꓯꓽ ꓘꓳ ꓐꓰ ꓐꓯ ꓔꓲ ꓬꓰ ꓟ ꓡꓰ ꓐꓰ ꓞꓳ ꓫꓱꓽ ꓐ ꓡ ꓠꓹ ꓟ ꓢꓯꓼ ꓕꓴ ꓠꓹ ꓔ ꓟ ꓥ ꓡꓳ꓿ ꓖꓳ ꓡꓱ ꓠꓬꓲ ꓣꓳ ꓕꓱ ꓡꓱ ꓪꓽ ꓘꓴ ꓡꓯ ꓠꓱ ꓠꓲꓹ ꓢꓲ ꓒꓽ ꓥꓪ ꓠꓴ ꓐ ꓐꓽꓳ꓾ ꓢꓲ ꓒꓽ ꓠꓴ ꓔꓯ ꓫꓱꓸˍ ꓟ ꓠꓲꓹ ꓟ ꓚꓳ ꓠꓹ ꓟ ꓣꓱꓽ ꓛꓰ ꓖꓶ ꓡꓯ꓿ ꓖꓳ ꓡꓱ ꓢꓲˍ ꓡꓰ ꓥꓪ ꓠꓴ ꓐꓰ ꓠꓶꓽ ꓢꓴ ꓐꓴ ꓥ ꓟ ꓥꓪ ꓠꓴ ꓕꓲ ꓦꓲ ꓢꓴ ꓐꓴ ꓞꓳ ꓤ ꓞꓳ ꓒꓯꓹ ꓐꓴ ꓡꓰ ꓟꓽ ꓞꓲ ꓞꓳ ꓙꓳ ꓢꓴ ꓐꓴ ꓕꓯꓽ ꓢꓲ ꓗꓪ ꓥ ꓟꓲ ꓠꓱ ꓠꓲꓹ ꓖꓶ ꓐ ꓡ ꓟ ꓢꓯꓼ ꓪ ꓣꓱꓽ ꓛꓰ ꓟꓶ ꓡ ꓟ ꓥ ꓡꓳ꓿ ꓡꓯꓼ ꓚ ꓢꓲ ꓥ ꓟꓲ ꓔꓲ ꓒ ꓙꓳ-ꓢꓯꓸ ꓞꓹ ꓔ ꓡꓰ ꓢꓲ ꓙ ꓟꓳ ꓙ ꓩꓴ ꓡ ꓟ ꓠꓱꓸ ꓐꓯ ꓙꓱ ꓠꓯꓸ ꓐꓰ ꓫꓸ ꓕꓱ ꓟ ꓙꓳ ꓔꓯ ꓟꓳꓼ ꓠ ꓠꓹ ꓓꓴ ꓬꓲ ꓡꓯ꓿ ꓬꓲꓼ ꓤ ꓠꓬꓲ ꓤ ꓐꓴ ꓕꓲ ꓕꓲ ꓠꓽ ꓠꓱꓸ ꓐꓯ ꓙꓱ ꓠꓱ ꓐꓰ ꓢ ꓪ ꓕꓱ ꓗꓪ ꓠꓬ ꓣꓳ ꓟꓲ ꓡꓲ ꓗꓷ ꓟꓽ ꓓ ꓟ ꓚ ꓟꓲ ꓕꓲ ꓟ ꓣꓳ ꓗꓳꓸ ꓡ ꓡꓳ꓿ ꓣꓳ ꓘꓳ ꓣꓴ ꓞꓳ ꓘꓳ ꓠꓯꓸ ꓘꓳ ꓗꓪ ꓥ ꓟꓲ ꓟꓵꓽ ꓗꓳꓹ ꓓꓵ ꓚ ꓟꓲ ꓗꓪ ꓥ ꓟꓲ ꓮꓽ ꓘꓶꓸ ꓬꓳꓸ ꓙꓬ ꓫꓵꓽ ꓚ ꓟꓲ ꓕꓲ ꓟ ꓒꓬꓱꓼ ꓗꓳꓸ ꓡ ꓡꓳ꓿ ꓕꓱ ꓟ ꓠꓬ ꓞꓲ ꓫꓬ ꓢꓴ ꓩ-ꓣ-ꓢꓲ ꓮ-ꓢꓲ-ꓢꓲ ꓙꓱ ꓥ ꓡꓳ꓿ ꓬꓲ ꓠꓬ ꓣꓳ ꓮꓽ ꓠꓬꓲ ꓕꓯ ꓕꓲ ꓔꓴ ꓠꓬꓲ ꓘꓳ ꓕꓯ ꓘꓴ-ꓢꓲ ꓟꓯꓼ ꓓꓶꓽ ꓡꓯꓽ ꓘꓳ ꓟ ꓦꓬꓼ ꓠꓬꓲ ꓗꓪ ꓙꓲ-ꓢꓴ ꓢꓲ ꓤ ꓐꓰ ꓟꓴ-ꓢꓲ-ꓡꓲ ꓡ ꓞꓳ ꓓꓶꓽ ꓡꓯꓽ ꓘꓳ ꓟꓯꓼ ꓕꓲ ꓡꓯꓽ ꓘꓳ ꓕꓯ ꓬꓲ ꓠꓬ ꓬꓲ ꓬꓰ ꓗꓷ ꓟ ꓙ ꓫꓱꓽ ꓙꓰ ꓟ ꓙ ꓚꓱꓹ ꓕꓱ ꓟ ꓞꓳ ꓤ ꓮꓽ ꓙꓵ ꓢꓴ ꓐꓱ ꓔꓯ ꓢꓴ ꓓꓴ ꓕꓱ ꓟ ꓗꓷ ꓡꓰ ꓡꓳ꓿ ꓕꓱ ꓟ ꓠꓬ ꓫꓵꓽ ꓥ ꓡ ꓐꓰ ꓐꓯ ꓕꓯ ꓮꓽ ꓠꓱ ꓔꓴ ꓠꓬꓲ ꓦ ꓕꓲ ꓞꓲ ꓘꓳꓼ ꓗ ꓕꓲ ꓕꓯ ꓞꓲ ꓫꓬ ꓢꓴ ꓩ-ꓣ-ꓢꓲ ꓠꓬ ꓢꓲ ꓒꓽ ꓬꓰ-ꓢꓴ ꓗꓸ ꓠꓯꓸ ꓖꓼ ꓢꓴ ꓙꓲ-ꓢꓴ ꓢꓲ ꓤ ꓐꓴ ꓠꓬꓲ ꓗꓴꓸ ꓝꓲ ꓪꓽ ꓝꓴꓸ ꓠꓬꓲ ꓟꓬ ꓗꓪ ꓝꓴꓸ ꓙꓳ ꓬꓲ ꓠꓬ ꓕꓱ ꓡꓱ ꓐꓰ ꓞꓳ ꓙꓳ ꓢꓴ ꓥ ꓟ ꓟꓴ-ꓢꓲ-ꓡꓲ ꓬꓲ ꓪꓽ ꓪ ꓔꓲ ꓪ ꓔꓲ ꓬꓲ ꓢ ꓤ ꓥ ꓟ ꓮ ꓟ ꓡꓲ ꓮ ꓗ ꓟꓲ ꓔꓯ ꓟꓳꓻ ꓙꓰ ꓟ ꓚꓱꓹ ꓣꓳ ꓢꓲ ꓪ ꓡꓳ꓿ ꓬꓲ ꓠꓬ ꓬꓲ ꓡꓯꓼ ꓒꓯꓹ ꓗꓪ ꓑꓳ ꓡ ꓞꓳ ꓕꓲ ꓟ ꓡꓰ ꓟꓽ ꓔꓯ ꓪꓳꓼ ꓕꓲ ꓕꓯ ꓡꓰ ꓟꓽ ꓔꓯ ꓔꓯ ꓐꓰ ꓟꓴ-ꓢꓲ-ꓡꓲ ꓠꓬꓲ ꓗꓴꓸ ꓝꓲ ꓗꓪ ꓙꓰ ꓢꓲ ꓠꓬꓲ ꓬꓲ ꓪꓽ ꓪ ꓔꓲ ꓐꓰ ꓟꓳꓻ ꓙꓰ ꓢꓲ ꓢꓲ ꓡꓲ ꓟ ꓚꓱꓹ ꓢ ꓕꓱ ꓡꓯꓽ ꓘꓳ ꓟ ꓬꓲ ꓗꓳ ꓡ ꓡꓳ꓿ ꓬꓲ ꓠꓬ ꓚꓲ ꓛꓬ ꓫꓬꓼ ꓟꓬ ꓔꓯ ꓟꓽ ꓗꓹ ꓐꓽ ꓐ ꓮ ꓡꓲꓳ ꓐꓯ ꓠꓬ ꓖꓳ ꓟ ꓦꓬꓼ ꓠꓬꓲ ꓗꓪ ꓟꓴ-ꓢꓲ-ꓡꓲ ꓐꓰ ꓣꓳ ꓟꓴ-ꓢꓲ-ꓡꓲ ꓐꓰ ꓣꓳ ꓘꓵꓽ-ꓢꓲ-ꓔꓴ ꓢꓲ ꓤ ꓙꓲ-ꓢꓴ ꓢꓲ ꓤ ꓐꓴ ꓠꓬ ꓞꓳ ꓙꓳ ꓢꓴ ꓗꓷ ꓓꓻ ꓡꓳ꓿ ꓕꓲ ꓣꓳ ꓕꓲ ꓣꓳ ꓫꓵꓽ ꓡꓯꓽ ꓘꓳ ꓟ ꓓꓶꓽ ꓡꓯꓽ ꓘꓳ ꓟ ꓡꓰ ꓐꓰ ꓓꓻ ꓡꓳ꓿ ꓖꓳ ꓡꓱ ꓠꓬꓲ ꓮꓽ ꓟ ꓟꓲ ꓖꓳ ꓗꓪ ꓙꓰ ꓟꓽ ꓒꓶꓸ ꓖꓳ ꓡꓱ ꓐꓯ ꓥ ꓟꓲ ꓚꓲ ꓫꓬ ꓢꓴ ꓩ-ꓣ-ꓢꓲ ꓠꓬ ꓖꓳ ꓗꓪ ꓙꓰ ꓢꓲ ꓠꓬꓲ ꓢ ꓪꓽ ꓕꓱ ꓙꓰ ꓡꓳ꓿ ꓖꓳ ꓗꓪ ꓙꓰ ꓕꓯ ꓓꓵꓽ ꓙꓽ ꓮ ꓓꓴ ꓕꓲ ꓟ ꓒꓬꓱꓼ ꓡ ꓡꓳ꓿ ꓮꓽ ꓟ ꓥ ꓟꓲ ꓬꓲ ꓔꓯ ꓟꓽ ꓓꓶꓽ ꓟꓽ ꓔꓲ ꓬꓲ ꓔꓯ ꓙꓳ ꓙꓳ ꓐꓰ ꓘꓳ ꓣꓴ ꓢꓲ ꓠꓬꓲ ꓪ ꓔꓲ ꓒ ꓠꓬ ꓬꓲ ꓐꓰ ꓙꓳ ꓙꓳ ꓢ ꓕꓱ ꓢꓲ ꓠꓬꓲ ꓢꓲ ꓡꓲ ꓟ ꓚꓱꓹ ꓕꓯ ꓢ ꓕꓱ ꓗꓷ ꓟ ꓥ ꓡꓳ꓿ ꓖꓳ ꓟ ꓗꓪ ꓐꓰ ꓣꓳ ꓔꓯ ꓢꓳ ꓓꓰ ꓠꓬ ꓮꓸ ꓫꓵ ꓥ ꓡ ꓐꓯ ꓠꓬ ꓢꓲ ꓡꓲ ꓟ ꓙꓳ ꓡ ꓠꓹ ꓟ ꓐꓱ ꓠꓱꓸ ꓐꓯ ꓙꓵꓻ ꓠꓲꓹ ꓐꓯ ꓢ ꓪꓽ ꓕꓱ ꓕꓯ ꓣꓳ ꓠꓬ ꓡ ꓞꓳ ꓤ ꓑꓳ ꓤ ꓔꓯ ꓫꓱꓸ ꓟ ꓬꓲ ꓪꓽ ꓔꓯ ꓗꓸ ꓟ ꓬꓲ ꓪꓽ ꓔꓯ ꓐꓯ ꓬꓯꓼ ꓡꓰ ꓝꓲ ꓟ ꓕꓱ ꓡꓱ ꓫꓵꓽ ꓢ ꓪꓽ ꓘꓶꓽ ꓟꓽ ꓣꓱꓽ ꓣꓱꓽ ꓐꓰ ꓚꓲ ꓫꓬ ꓢꓴ ꓩ-ꓣ-ꓢꓲ ꓠꓬ ꓮꓸ ꓫꓵ ꓟꓽ ꓔꓯꓹ ꓟ ꓡꓰ ꓐꓰ ꓣꓳ ꓥ ꓟꓲ ꓢꓴ ꓔꓯ ꓐꓯ ꓪ ꓡꓰ ꓝꓲ ꓟ ꓢꓴ ꓔꓯ ꓗꓸ ꓬꓯꓼ ꓡꓰ ꓝꓲ ꓟ ꓮꓸ ꓫꓵ ꓟꓽ ꓣꓱꓽ ꓣꓱꓽ ꓐꓰ ꓕꓱ ꓡꓱ ꓐꓰ ꓢ ꓪꓽ ꓕꓱ ꓠꓹ ꓟ ꓬꓳ ꓚꓰꓼ ꓐꓰ ꓣꓳ ꓔꓯ ꓐꓯ ꓟꓴ ꓖꓶ ꓡ ꓡꓳ꓿ ꓕꓯ ꓟ ꓡꓰ ꓐꓰ ꓬꓲ ꓪꓽ ꓠꓬꓲꓽ ꓫꓵꓸ ꓠꓬ ꓕꓲ ꓣꓳ ꓞꓳ ꓕꓲ ꓣꓳ ꓠ ꓠꓹ ꓡꓯꓽ ꓘꓳ ꓟ ꓡꓰ ꓐꓰ ꓣꓳ ꓥ ꓟꓲ ꓕꓲ ꓣꓳ ꓞꓳ ꓕꓲ ꓣꓳ ꓠ ꓠꓹ ꓡꓯꓽ ꓘꓳ ꓠꓹ ꓟ ꓬꓳ ꓚꓰꓼ ꓡꓳ꓿ ꓮꓸ ꓫꓵ ꓑꓳꓸ ꓓꓴ ꓥ ꓡ ꓐꓯ ꓠꓬ ꓮ ꓡꓲ ꓔꓯ ꓛꓱꓽ ꓥ ꓟꓲ ꓬꓲ ꓐꓯ ꓓꓴ ꓙꓳ ꓫꓵꓽ ꓡꓰ ꓥ ꓡꓳ꓿ ꓖꓳ ꓕꓲ ꓛꓱꓽ ꓥ ꓟꓲ ꓬꓲ ꓪꓽ ꓜꓲˍ ꓡꓳ ꓜꓳꓽˍ ꓡꓳ ꓐꓯˍ ꓟ ꓐꓯ ꓔꓴ ꓜꓳꓽˍ ꓡꓳ꓿ ꓕꓱ ꓕꓲ ꓛꓱꓽ ꓗꓪ ꓥ ꓟꓲ ꓬꓲ ꓪꓽ ꓜꓲˍ ꓡꓳ ꓥ ꓡꓳ ꓐꓯˍ ꓟ ꓥ ꓟꓲ ꓜꓳꓽˍ ꓫꓵꓽ ꓡꓰ ꓥ ꓡꓳ꓿ ꓖꓳ ꓡꓱ ꓠꓬꓲ ꓕꓱ ꓡꓱ ꓐꓰ ꓬꓰˍ ꓕꓯ ꓚꓲ ꓛꓬ ꓔꓯ ꓜꓳꓽˍ ꓟ ꓮꓽ ꓚꓵ ꓥꓪ ꓐꓯˍ ꓟ ꓚꓲ ꓛꓬ ꓞꓳ ꓚꓲ ꓛꓬ ꓟꓳꓸ ꓟꓳ ꓡꓳꓸ ꓟꓳˍ ꓟ ꓔꓯ ꓡꓳ ꓒꓰ ꓗꓷ ꓢꓲ ꓠꓬꓲ ꓜꓲ ꓫꓬ ꓢꓴ ꓒ-ꓣ-ꓢꓲ ꓡꓰ ꓐꓰ ꓕꓲ ꓣꓳ ꓞꓳ ꓕꓲ ꓣꓳ ꓣꓳ ꓠꓬꓲ ꓗꓴꓸ ꓚ ꓗꓪ ꓜꓳꓽˍ ꓟ ꓒꓵꓽ ꓶ ꓒꓵꓽ ꓠꓲꓹ ꓕꓱ ꓟ ꓔꓯ ꓧꓪ ꓢꓲ ꓠꓬꓲ ꓜꓲꓻˍ ꓟ ꓕꓲ ꓚꓱꓹ ꓗꓪ ꓣꓳ ꓫꓬꓼ ꓕꓱ ꓙꓬ ꓠꓬ ꓣꓳ ꓟꓲ ꓠꓯ ꓕꓱ ꓟ ꓠꓬ ꓮꓽ ꓘꓶꓸ ꓗꓹ ꓞꓲꓽˍ ꓟ ꓢꓲ ꓡꓲ ꓟ ꓙꓳˍ ꓟ ꓟꓲ ꓠꓯ ꓗꓴꓷꓼ ꓒꓬꓱꓼ ꓡ ꓥꓳ ꓐꓯˍ ꓟ ꓔꓯ ꓕꓲ ꓠꓽ ꓠꓱꓸ ꓐꓯ ꓙꓲ-ꓢꓴ ꓠꓬꓲ ꓐꓯ ꓢꓸ ꓪ ꓕꓱˍ ꓟ ꓚꓱꓹ ꓗꓪ ꓐꓯ ꓟꓶ ꓖꓶ ꓠꓲꓹ ꓫꓵˍ ꓡꓳ꓿ ꓢꓸ ꓟꓳ꓿ꓙꓵꓻ ꓟꓲ ꓙ ꓖꓴ ꓔꓯ ꓚ ꓢꓲ ꓟꓲ ꓠꓯ ꓔꓯ ꓫꓱ ꓗꓳ ꓙ ꓕꓯ ꓕꓲ ꓗ ꓕꓲ ꓧꓪ ꓤ ꓠꓬꓲ ꓓꓴ ꓔꓯ ꓧꓪ ꓡꓰ ꓟ ꓘꓴ꓿ ꓮ ꓡꓲ ꓬꓲ ꓢꓲ ꓗꓳ ꓙꓰ ꓢꓲ ꓟꓲ ꓠꓯ ꓥ ꓟ ꓙ ꓖꓴ ꓔꓯ ꓢꓲ ꓒ ꓠꓴ ꓟ ꓬꓲ ꓙ ꓡ ꓠꓬ ꓟ ꓐ ꓡ꓿ ꓙꓵꓻ ꓠꓲꓹ ꓙ ꓖꓴ ꓔꓯ ꓚ ꓢꓲ ꓟꓲ ꓠꓯ ꓔꓯ ꓫꓱ ꓗꓳ ꓙ ꓕꓯ ꓕꓲ ꓗ ꓕꓲ ꓧꓪ ꓤ ꓠꓬꓲ ꓓꓴ ꓔꓯ ꓧꓪ ꓡꓰ ꓟ ꓘꓴ꓿ ꓮ ꓡꓲ ꓬꓲ ꓢꓲ ꓗꓳ ꓙꓰ ꓢꓲ ꓢꓯꓼ ꓟꓬ ꓙꓵꓻ ꓠꓲꓹ ꓙ ꓖꓴ ꓗꓪ ꓢꓲ ꓒ ꓠꓴ ꓟ ꓬꓲ ꓙ ꓡ ꓠꓬ ꓟ ꓐ ꓡ꓿ ꓕꓱ ꓕꓲ ꓙꓵꓹ ꓔꓯ ꓟꓽ ꓙꓲ ꓪ ꓠꓬ ꓢꓲ ꓒ ꓟꓲ ꓙꓬ ꓗꓪ ꓛꓬ ꓕꓯ ꓮ ꓡꓲ ꓒꓳꓹ ꓖꓶ ꓢꓰ ꓙꓵꓻ ꓠꓲꓹ ꓙꓱ ꓐꓰ ꓢꓯꓼ ꓟꓬ ꓙꓱ ꓗꓪ ꓙꓰ ꓠꓹ ꓟ ꓢꓲ ꓒ ꓠꓴ ꓟ ꓬꓲ ꓙ ꓡ ꓠꓬ ꓟ ꓐ ꓡ꓿ꓙꓵꓻ ꓠꓲꓹ ꓙ ꓖꓴ ꓔꓯ ꓚ ꓢꓲ ꓟꓲ ꓠꓯ ꓔꓯ ꓫꓱ ꓗꓳ ꓗ ꓕꓲ ꓧꓪ ꓤ ꓠꓬꓲ ꓓꓴ ꓔꓯ ꓧꓪ ꓡꓰ ꓟꓽ ꓘꓴ꓿ ꓮ ꓡꓲ ꓬꓰ-ꓢꓴ ꓗꓳ ꓙꓰ ꓢꓲ ꓢꓯꓸ ꓟꓬ ꓙꓵꓻ ꓠꓲꓹ ꓙ ꓐꓴ ꓗꓪ ꓢꓲ ꓒ ꓡꓳ ꓟ ꓬꓲ ꓙ ꓡ ꓠꓬ ꓟꓽ ꓐ ꓡ꓿ ꓕꓱ ꓕꓲ ꓙꓵꓹ ꓔꓯ ꓟꓽ ꓙꓲ ꓪ ꓠꓬ ꓢꓲ ꓒ ꓟꓲ ꓙꓬ ꓗꓪ ꓛꓬ ꓕꓯ ꓮ ꓡꓲ ꓒꓳꓹ ꓐꓰ ꓢꓰ ꓙꓵꓻ ꓠꓲꓹ ꓙꓳ ꓐꓰ ꓢꓯꓸ ꓟꓬ ꓙꓵꓻ ꓗꓪ ꓙꓰ ꓠꓹ ꓟ ꓢꓲ ꓒ ꓠꓴ ꓟ ꓬꓲ ꓙ ꓡ ꓠꓬ ꓟꓽ ꓐ ꓡ꓿ ꓕꓱ ꓕꓲ ꓙꓵꓹ ꓔꓯ ꓟꓽ ꓙꓲ ꓪ ꓠꓬ ꓢꓲ ꓒ ꓟꓲ ꓙꓬ ꓗꓪ ꓛꓬ ꓕꓯ ꓮ ꓡꓲ ꓒꓳꓹ ꓖꓶ ꓢꓰ ꓙꓵꓻ ꓠꓲꓹ ꓙꓳ ꓐꓰ ꓢꓯꓸ ꓟꓬ ꓙꓵꓻ ꓗꓪ ꓙꓰ ꓠꓹ ꓟ ꓢꓲ ꓒ ꓠꓴ ꓟ ꓬꓲ ꓙ ꓡ ꓠꓬ ꓟꓽ ꓐ ꓡ꓿ ꓢꓲ ꓒ ꓠꓴ ꓟ ꓬꓲ ꓙ ꓡ ꓠꓬ ꓟꓽ ꓐ ꓡ꓿ ꓕꓱ ꓕꓲ ꓑꓹ ꓗꓪ ꓥ ꓟꓲ ꓢꓲ ꓤ ꓟꓳ ꓤ ꓘꓶꓽ ꓔꓯ ꓟꓸ ꓒ ꓐꓲ ꓔ ꓥꓪ ꓣꓳ ꓢꓶꓽ ꓡꓰ ꓐꓯ ꓟꓽ ꓖꓶ ꓩꓴ ꓡ ꓥꓳ꓿RVA ꓡꓲ ꓢꓴ ꓢꓯꓼ ꓠ ꓠꓹ ꓔꓬ ꓢꓴ ꓮꓽ ꓙꓵ ꓢꓴ ꓧꓪ ꓧꓪ ꓔꓬ ꓡ꓿ ꓣꓳ ꓞꓳ ꓙꓳ ꓢꓯꓸ ꓔꓬ ꓟ ꓜꓶꓻ ꓦꓬꓼ ꓠꓬꓲ ꓗꓪ ꓠꓲꓹ ꓟ ꓫꓸ ꓔ ꓟ ꓓꓵꓽ ꓙꓽ ꓫꓸ ꓔ ꓟ ꓢꓯꓼ ꓐꓽ ꓳ ꓧꓶˍ ꓟ ꓕꓱ ꓡꓱ ꓫꓵꓽ ꓔꓯ ꓮꓽ ꓟ ꓥ ꓟꓲ ꓔꓳꓹ ꓜꓳꓽ ꓠꓬꓲ ꓐꓷˍ ꓥꓳ꓿ ꓖꓳ ꓡꓱ ꓫꓵꓽ ꓠꓲꓹ ꓟ ꓘꓴꓽ ꓗꓪ ꓓꓵꓽ ꓙꓽ ꓢꓷꓸ ꓙꓬꓽ ꓫꓸ ꓔ ꓟ ꓢꓯꓼ ꓐꓽ ꓳ ꓧꓶˍ ꓟ ꓕꓱ ꓡꓱ ꓫꓵꓽ ꓚꓱꓹ ꓗꓪ ꓐꓰ ꓡꓳꓹ ꓙꓰ ꓐ ꓠꓹ ꓟ ꓐꓱ ꓶ ꓣꓳ ꓧꓪꓽ ꓗꓳ ꓓꓱꓽ ꓗꓪ ꓣꓳ ꓠꓯꓸꓼ ꓗꓪ ꓬꓲꓻ ꓙꓲꓽ ꓙꓳˍ ꓟ ꓬꓲ ꓚꓱꓹ ꓔꓯ ꓢꓷꓸ ꓙ ꓟꓳ ꓙ ꓠꓲꓹ ꓫꓵˍ ꓥꓳ꓿ ꓟꓲ ꓠꓯ ꓡ ꓞꓳ ꓠꓬ ꓕꓲ ꓠꓬꓲ ꓡꓰ ꓕꓲ ꓠꓬꓲ ꓜꓽ ꓓꓴ ꓖꓪꓽ ꓓꓴ ꓣꓱꓽ ꓓꓴ ꓐꓱ ꓶ ꓧꓪꓸ ꓔꓬ ꓥꓳ꓿ ꓖꓳ ꓡꓱ ꓧꓪꓸ ꓕꓯ ꓣꓳ ꓬꓰˍ ꓟ ꓟꓲꓽ ꓠꓯꓸꓼ ꓗꓪ ꓠꓲꓹ ꓟ ꓢꓯꓼ ꓐꓽ ꓳ ꓧꓶ ꓓꓴ ꓙꓬꓽ ꓫꓸ ꓓꓴ ꓮꓽ ꓟꓬꓹ ꓔꓳꓹ ꓜꓳꓽ ꓡ ꓥꓳ꓿ ꓖꓳ ꓡꓱ ꓔꓳꓹ ꓜꓳꓽ ꓡ ꓕꓯ ꓣꓳ ꓠꓯꓸꓼ ꓗꓪ ꓮ ꓡꓲ ꓐꓲ ꓙꓽ ꓗꓷ ꓢꓲ ꓧꓪꓸ ꓡꓰ ꓠ ꓓꓽ ꓔꓳꓹ ꓐ ꓡ ꓠ ꓬꓰ ꓠ ꓔ ꓥ ꓐꓯ ꓠꓬ ꓕꓲ ꓗꓪ ꓠꓬ ꓠꓴ ꓕꓲ ꓠꓬꓲ ꓡꓱꓸꓼ ꓗꓪ ꓠꓲꓹ ꓟ ꓫꓬꓽ ꓫꓬ ꓢꓯꓼ ꓪꓽ ꓬꓲ ꓫꓵꓼ ꓐꓰ ꓙ ꓫꓱꓽ ꓐ ꓡ ꓠꓹ ꓟ ꓐꓱ ꓶ ꓟꓴꓽ ꓕꓴꓽ ꓙꓲ ꓡ ꓠꓯꓼ ꓠꓯꓼ ꓔꓴ ꓡ ꓗꓪ ꓚꓳ ꓟꓲꓽ ꓬꓰˍ ꓟ ꓠꓬ ꓟꓬꓽ ꓠꓬꓲ ꓣꓳ ꓚꓬꓹ ꓟ ꓥ ꓡꓳ꓿ ꓖꓳ ꓟ ꓪꓴꓸ ꓠꓬꓲ ꓠꓴ ꓓꓽ ꓪꓴꓸ ꓟꓴꓽ ꓕꓴꓽ ꓙꓲ ꓡ ꓢꓷꓸ ꓔꓴ ꓡ ꓕꓯ ꓠꓴ ꓠꓲꓹ ꓟ ꓘꓴꓽ ꓗꓪ ꓙꓽ ꓫꓸ ꓔ ꓟ ꓥ ꓔ ꓑꓳꓸ ꓔꓯ ꓟꓲ ꓦ ꓗꓷ ꓢꓲ ꓠꓲꓹ ꓟ ꓢ ꓢ ꓐꓰ ꓠꓴ ꓧꓪꓸ ꓛꓲꓽ ꓠ ꓢꓯꓼ ꓕꓵꓼ ꓠ ꓗꓹ ꓡꓳ꓿ ꓫꓸ ꓙꓵ ꓟꓶꓽ ꓙꓵ ꓓꓴ ꓮꓽ ꓟꓬꓹ ꓙꓳˍ ꓟ ꓟꓲ ꓠꓯ ꓗꓴꓷꓼ ꓕꓲ ꓟ ꓗꓪ ꓠꓬꓲꓸ ꓠꓬꓲ ꓟꓴꓽ ꓕꓴꓽ ꓙꓲ ꓡ ꓗꓪ ꓛꓲ ꓠꓴ ꓧꓪꓸ ꓧꓪ ꓐꓰ ꓞꓳ ꓙꓳ ꓢꓯꓸ ꓔꓬ ꓪˍ ꓟ ꓔꓯ ꓠꓴ ꓫꓸ ꓟꓳ ꓐꓯ ꓢꓷ ꓫꓱꓸ ꓖꓶ ꓢꓲ ꓠꓵ ꓠꓯꓼ ꓔꓴ ꓠ ꓔ ꓡꓳ꓿ ꓠꓬꓲꓽ ꓗꓪ ꓠꓬ ꓠꓴ ꓙꓽ ꓟꓶˍ ꓟ ꓠꓴ ꓠꓲꓹ ꓟ ꓐꓰ ꓠꓴ ꓧꓪꓽ ꓖꓳ ꓓꓱ ꓠꓬ ꓕꓲ ꓡꓰ ꓥ ꓟ ꓪꓴꓸ ꓠꓬꓲ ꓠꓲꓹ ꓟ ꓢ ꓢ ꓐꓰ ꓔꓬ ꓠꓹ ꓟ ꓠꓬ ꓠꓴ ꓧꓪꓽ ꓖꓳ ꓓꓱˍ ꓟꓲ ꓧꓪꓸ ꓧꓪ ꓐꓰ ꓗꓷ ꓠ ꓗꓹ ꓡꓳ꓿ ꓠꓲꓹ ꓟ ꓢ ꓠꓹ ꓟ ꓠꓬ ꓠꓴ ꓧꓪꓽ ꓖꓳ ꓓꓱ ꓧꓪꓸ ꓧꓪ ꓗꓷ ꓡꓰ ꓕꓯꓽ ꓢꓲ ꓠꓲꓹ ꓟ ꓥ ꓟꓲ ꓢ ꓐ ꓡ ꓥꓳ꓿ ꓕꓲ ꓠꓬꓲ ꓡꓱꓸꓼ ꓗꓪ ꓠꓴ ꓠꓲꓹ ꓟ ꓢ ꓢ ꓐꓰ ꓟꓲꓽ ꓬꓰ ꓐ ꓡ ꓠꓹ ꓟ ꓠꓬ ꓟꓶ ꓕꓯ ꓡꓰ ꓡ ꓕꓯ ꓡꓰ ꓠꓴ ꓦꓲ ꓘꓴꓽ ꓗꓪ ꓠꓴ ꓚꓲꓸ ꓛꓬ ꓠꓴ ꓛꓲ ꓡꓱ ꓡꓯꓼ ꓡꓱ ꓬꓰ ꓢꓷ ꓧꓪꓽ ꓖꓳ ꓓꓱ ꓡꓳꓺ ꓡꓳ ꓗꓷ ꓡꓰ ꓠꓹ ꓟ ꓐꓱ ꓶ ꓠꓴ ꓬꓰ ꓠ ꓗꓹ ꓡꓳ꓿ ꓖꓳ ꓟ ꓡꓰ ꓐꓰ ꓟꓶ ꓘꓶꓼ ꓥ ꓟꓲ ꓬꓲ ꓙꓲ ꓕꓲ ꓙꓲ ꓣꓳ ꓢꓷ ꓠꓴ ꓧꓪꓽ ꓖꓳ ꓓꓱ ꓗꓪ ꓐꓰ ꓢ ꓚꓲꓸ ꓬꓲ ꓓꓳ ꓠꓹ ꓟ ꓐꓱ ꓶ ꓛꓲ ꓡꓱ ꓡꓯꓼ ꓡꓱ ꓡꓳ ꓗꓪ ꓠ ꓗꓹ ꓡꓳ꓿ ꓖꓳ ꓡꓲ ꓥ ꓐꓷˍ ꓠꓬ ꓠꓴ ꓧꓪꓽ ꓖꓳ ꓓꓱ ꓘꓴꓽ ꓗꓪ ꓙꓳˍ ꓟ ꓢꓲꓽ ꓚꓳꓺˍ ꓟ ꓬꓲ ꓢꓯꓼ ꓟꓬꓽ ꓠꓬꓲ ꓙꓲ ꓡ ꓢꓷ ꓧꓪꓽ ꓖꓳ ꓓꓱˍ ꓐꓰ ꓠꓴ ꓠꓲꓹ ꓟ ꓥ ꓟꓲ ꓟꓬꓽ ꓠꓬꓲ ꓫꓬꓹ ꓫꓬꓹ ꓐꓰ ꓞꓳ ꓙꓳ ꓔꓬ ꓢ ꓟꓽ ꓗꓷ ꓡ ꓥꓳ꓿ ꓢ ꓗꓪ ꓠꓬ ꓮ ꓟꓶ ꓟ ꓦꓬꓼ ꓠꓬꓲ ꓠꓲꓹ ꓟ ꓫꓸ ꓓꓴ ꓙꓽ ꓫꓸ ꓓꓴ ꓮꓽ ꓟꓬꓹ ꓙꓳˍ ꓟ ꓜꓶꓻ ꓦꓬꓼ ꓠꓬꓲ ꓗꓪ ꓟꓲꓽ ꓙꓬ ꓢꓲ ꓗꓪ ꓮ ꓡꓲ ꓗꓷ ꓡ ꓥ ꓣꓳ ꓟꓽ ꓢꓷ꓾ ꓮ ꓡꓲ ꓫꓵꓽ ꓔꓳꓹ ꓜꓳꓽ ꓡ ꓥ ꓣꓳ ꓓꓴ ꓙꓽ ꓟꓽ ꓡꓯꓼ ꓛꓲ꓿ ꓖꓳ ꓡꓱ ꓗꓷ ꓡꓰˍ ꓕꓯ ꓠꓴ ꓕꓲ ꓣꓳ ꓔꓴꓸ ꓖꓳ ꓫꓵꓽ ꓙꓽ ꓟꓶ ꓠꓬꓲ ꓫꓵꓽ ꓙꓽ ꓟꓶ ꓢꓷ ꓓꓵꓽ ꓙꓽ ꓫꓸ ꓔ ꓟ ꓔꓳꓹ ꓜꓳꓽ ꓡ ꓥꓳ꓿ ꓖꓳ ꓡꓱ ꓫꓵꓽ ꓟꓶꓽ ꓙꓬ ꓢꓲ ꓐꓱ ꓶ ꓓꓵꓽ ꓙꓽ ꓫꓸ ꓔ ꓟ ꓔꓯˍ ꓟꓲ ꓟꓲ ꓦ ꓗꓷ ꓢꓲ ꓠꓴ ꓔꓲꓽ ꓦꓲ ꓢꓴ ꓐꓰ ꓟꓽ ꓥ ꓠꓬ ꓟꓲꓽ ꓬꓰ ꓛꓳꓽ ꓒꓯꓹ ꓐꓴ ꓠꓴ ꓐꓰ ꓪꓽ ꓡꓯꓽ ꓘꓳ ꓢꓴ ꓛꓳꓽ ꓒꓯꓹ ꓐꓴ ꓐꓰ ꓫꓸ ꓕꓱ ꓢꓲ ꓠꓲꓹ ꓟ ꓫꓸ ꓔ ꓟ ꓔꓯ ꓟꓲ ꓡꓲ ꓐ ꓡ ꓠꓹ ꓢꓯꓼ ꓕꓵꓼ ꓠ ꓗꓹ ꓡꓳ꓿ ꓝꓮꓲ ꓧꓶꓸ ꓕꓯ ꓠꓴ ꓟꓲꓽ ꓬꓰ ꓡꓯꓼ ꓟꓽ ꓕꓱꓼ ꓢꓷ ꓫꓸ ꓕꓱ ꓟꓽ ꓪ ꓡꓰ ꓢꓴ ꓛꓳꓽ ꓒꓯꓹ ꓛꓳꓽ ꓜꓽ ꓐꓴ ꓞꓳ ꓪꓴꓽ ꓞꓳ ꓟ ꓐꓴ ꓮꓽ ꓐꓽ ꓮꓽ ꓟ ꓐꓴ ꓔꓯ ꓥ ꓟꓲ ꓝꓮꓲ ꓠꓴ ꓫꓸ ꓪ ꓕꓱ ꓩꓴ ꓗꓪ ꓐꓰ ꓝꓸ ꓢꓷ ꓫꓸ ꓕꓱ ꓪ ꓠꓹ ꓢꓯꓼ ꓕꓵꓼ ꓠ ꓗꓹ ꓡꓳ꓿ ꓠꓴ ꓕꓲ ꓣꓳ ꓔꓴꓸ ꓠꓲꓹ ꓟ ꓙꓽ ꓫꓸ ꓢꓷ ꓔꓬ ꓟ ꓕꓯꓽ ꓢꓲ ꓠꓬꓲꓸ ꓠꓬꓲ ꓠꓴ ꓞꓳ ꓙꓳ ꓔꓬ ꓕꓯ ꓠꓴ ꓐꓰ ꓪꓽ ꓡꓯꓽ ꓘꓳ ꓢꓴ ꓛꓳꓽ ꓒꓯꓹ ꓐꓴ ꓐꓰ ꓠꓲꓹ ꓟ ꓢ ꓢ ꓞꓳ ꓙꓳ ꓢꓯꓹ ꓔꓬ ꓠꓹ ꓟ ꓠꓬ ꓠꓴ ꓠꓯꓸꓼ ꓠꓲꓹ ꓟ ꓢ ꓚꓱꓹ ꓪ ꓠꓹ ꓟ ꓬꓲ ꓚꓱꓹ ꓓꓽ ꓕꓯ ꓟ ꓥ ꓡꓳ꓿ ꓝꓮꓲ ꓡꓲ ꓗꓪ ꓠꓬ ꓪꓴꓽ ꓟꓴ ꓡ ꓟ ꓜꓶꓻ ꓦꓬꓼ ꓠꓬꓲ ꓗꓪ ꓠꓬ ꓕꓲ ꓟꓳꓻ ꓮ ꓡꓲ ꓕꓲ ꓔꓶꓸ ꓗꓪ ꓮ ꓡꓲ ꓗ ꓡꓰꓳ꓾ ꓖꓳ ꓗꓪ ꓮ ꓡꓲ ꓗ ꓡꓰꓳ ꓙꓳ ꓐꓰ ꓩꓲ-ꓢꓲ-ꓐꓴ ꓝꓮꓲ ꓟꓽ ꓥ ꓠꓬ ꓠꓲꓸ ꓐꓯꓼ ꓢꓳ-ꓫꓬ-ꓟꓲ-ꓓꓲ-ꓬ ꓕꓲ ꓟꓽ ꓟ ꓗꓪ ꓐꓰ ꓣꓱꓽ ꓔꓬ ꓐꓷˍ ꓥꓳ꓿ ꓖꓳ ꓡꓱ ꓫꓵꓽ ꓣꓳ ꓢꓲꓸ ꓢꓸ ꓢꓷ ꓣꓱꓽ ꓢꓴˍ ꓟꓲ ꓙꓳ ꓐꓷˍ ꓥꓳ꓿ ꓬꓲ ꓓꓳꓽ ꓑ ꓙꓽ ꓠꓹ ꓟ ꓠꓬ ꓬꓲ ꓓꓳꓽ ꓢꓷꓸ ꓠꓹ ꓟ ꓠꓬ ꓢꓳ-ꓫꓬ-ꓟꓲ-ꓓꓲ-ꓬ ꓐꓯˍ ꓟ ꓩꓲ-ꓢꓲ-ꓐꓴ꓾ ꓬꓴ-ꓚꓴ ꓕꓱ ꓡꓱ ꓫꓵꓽ ꓐꓰ ꓶꓼ ꓤ ꓗꓪ ꓛꓬ ꓠꓬ ꓢꓷꓸ ꓟꓽ ꓓ꓿ ꓖꓳ ꓡꓱ ꓥ ꓟꓲ ꓠꓴ ꓠꓲꓹ ꓟ ꓙꓽ ꓫꓸ ꓔ ꓟ ꓔꓯ ꓙꓬꓽ ꓡꓰ ꓠꓹ ꓟ ꓠꓬ ꓮꓽ ꓢꓳ ꓣꓱꓽˍ ꓟ ꓢꓳ-ꓫꓬ-ꓟꓲ-ꓓꓲ-ꓬ ꓕꓱ ꓡꓱ ꓫꓵꓽ ꓣꓱꓽ ꓫꓵꓽ ꓣꓱꓽ ꓟꓶ ꓔꓯ ꓞꓰꓼ ꓐ ꓡ ꓠꓹ ꓠꓴ ꓢꓯꓼ ꓕꓵꓼ ꓠ ꓗꓹ ꓡꓳ꓿ ꓐ ꓡ ꓠꓬ ꓬꓲ ꓙꓵꓹ ꓛꓬ ꓢꓲ ꓩꓳꓸ ꓗꓳꓽ-ꓑꓬꓴ-ꯇ ꓣꓱꓽ ꓙꓱꓹ ꓕꓱ ꓟ ꓔꓯ ꓞꓰꓼ ꓓꓴ ꓬꓲ꓿ ꓥꓪꓽ ꓗꓪ ꓠꓬ ꓠꓲꓹ ꓟ ꓙꓽ ꓫꓸ ꓓꓴ ꓢꓯꓼ ꓐꓽ ꓳ ꓧꓶ ꓓꓴ ꓙꓳˍ ꓠꓬ ꓖꓳ ꓡꓱ ꓫꓵꓽ ꓔꓯ ꓙꓬꓽ ꓡꓰ ꓠꓹ ꓟ ꓐꓱ ꓶ ꓕꓲ ꓠꓬꓲ ꓡꓰ ꓕꓲ ꓠꓬꓲ ꓗꓪ ꓠꓴ ꓕꓶꓻ ꓛꓳ ꓓꓴ ꓬꓲ꓿ ꓮꓸ ꓫꓵ ꓬꓰ ꓠꓹ ꓟ ꓓꓵꓽ ꓙꓽ ꓟꓽ ꓗꓴꓸ ꓔ ꓟ ꓕꓲ ꓙꓵꓹ ꓗꓪ ꓕꓶꓻ ꓛꓳ ꓢꓲ ꓠꓱꓸ ꓐꓯꓼ ꓟꓬꓽ ꓥ ꓔ ꓑꓳꓸ ꓔꓯ ꓟꓲ ꓡꓰ ꓝꓲ꓿ ꓕꓶꓻ ꓛꓳˍ ꓥ ꓐꓯˍ ꓕꓯ ꓐ ꓡ ꓠꓬ ꓕꓳ ꓶ ꓑꓶ ꓔꓯ ꓣꓱꓽ ꓢꓲ ꓵ ꓪ ꓡꓰ ꓝꓲ꓿ ꓮ ꓡꓲꓳ ꓐꓯ ꓠꓬ ꓠꓬꓲꓸ ꓠꓬꓲ ꓟ ꓦꓬꓼ ꓠꓬꓲ ꓗꓪ ꓕꓶꓻ ꓐꓯ ꓠꓬ ꓩꓳꓸ ꓗꓳꓽ-ꓑꓬꓴ-ꯇ ꓕꓱ ꓡꓱ ꓫꓵꓽ ꓗꓪ ꓟꓬꓽ ꓟꓬꓹ ꓛꓳꓽ ꓔꓬ ꓥꓳ꓿ ꓲ-ꓓ-ꓠꓯꓸ ꓗꓪ ꓐꓰ ꓖꓳ ꓡꓱ ꓥ ꓟꓲ ꓕꓳ ꓶ ꓑꓶ ꓗꓪ ꓐꓳ ꓔ ꓟ ꓕꓳ ꓶ ꓔꓯ ꓛꓳꓽ ꓠꓬ ꓟꓬꓽ ꓠꓬꓲ ꓙꓲ ꓖꓴ ꓙꓳˍ ꓥꓳ꓿ ꓮꓸ ꓫꓵ ꓪꓴꓸ ꓠꓬꓲ ꓥ ꓡ ꓩꓳꓸ ꓗꓳꓽ-ꓑꓬꓴ-ꓔ ꓗꓪ ꓛꓳꓽ ꓠꓬ ꓣꓳ ꓛꓳꓽˍ ꓟ ꓕꓲ ꓟ ꓕꓯꓽ ꓢꓲ ꓟꓬꓽ ꓠꓬꓲ ꓠꓱꓸ ꓐꓯꓼ ꓮꓽ ꓟꓬꓹ ꓟꓳꓻ ꓡ ꓟ ꓪꓴꓸ ꓠꓬꓲ ꓠꓴ ꓠꓲꓹ ꓟ ꓔꓯ ꓟꓬꓽ ꓠꓬꓲ ꓞꓼ ꓡ ꓝꓲˍ ꓥꓳ꓿ ꓠꓱꓸ ꓐꓯꓼ ꓙꓱꓹ ꓗꓪ ꓟꓬꓽ ꓠꓬꓲ ꓓꓵꓽ ꓙꓽ ꓝꓲˍ ꓟ ꓬꓲ ꓚꓱꓹ ꓓꓳ ꓡ ꓥꓳ꓿ ꓖꓳ ꓟ ꓪꓴꓸ ꓠꓬꓲ ꓕꓶꓻ ꓶ ꓑꓶ ꓕꓲ ꓑꓶ ꓔꓯ ꓗꓽ ꓜꓲꓽ ꓜꓲ ꓟꓴ ꓣꓱꓽ ꓢꓲ ꓛꓳ ꓓꓴ ꓬꓲ ꓕꓱ ꓟ ꓠꓬ ꓠꓴ ꓐꓱ ꓶ ꓢꓷꓸ ꓠꓲꓹ ꓥ ꓟꓲ ꓙꓳ ꓡ ꓔꓴ ꓥꓳ꓿ ꓛꓳꓼ ꓗꓪ ꓠꓬ ꓢꓲ ꓡꓲ ꓐꓰ ꓔꓬ ꓢꓲ ꓪꓽ ꓘꓴ ꓓꓴ ꓬꓲ꓿ ꓪꓽ ꓘꓴ ꓥꓪ ꓐꓯ ꓕꓯ ꓣꓳ ꓠꓲꓹ ꓫꓵˍ ꓟ ꓣꓳ ꓠꓲꓹ ꓡꓶꓽ ꓔꓯ ꓓꓰꓽ ꓐꓲꓽˍ ꓟ ꓪꓽ ꓘꓴ ꓚꓱꓹ ꓟꓽ ꓥ꓿ ꓢꓲꓽ ꓫꓬ ꓕꓳ ꓶ ꓗꓪ ꓐꓳ ꓔ ꓟ ꓢꓲꓽ ꓫꓬ ꓕꓳ ꓶ ꓝꓲꓸ ꓔꓯ ꓵ ꓢꓲ ꓖꓳ ꓢꓲꓽ ꓫꓬ ꓕꓳ ꓶ ꓗꓪ ꓐꓰ ꓟꓳꓸ ꓖꓶˍ ꓟ ꓔꓯ ꓣꓳ ꓔꓱꓹ ꓣꓳ ꓓꓵꓽ ꓙꓽ ꓢꓲ ꓢꓳꓼˍ ꓟ ꓪꓽ ꓘꓴˍ ꓟ ꓔꓯ ꓐꓯ ꓠꓲꓹ ꓫꓵˍ ꓟ ꓥ ꓡꓳ꓿ ꓕꓱ ꓟ ꓠꓬ ꓠꓱꓸ ꓐꓯꓼ ꓚꓱꓹ ꓗꓪ ꓓꓵꓽ ꓙꓽˍ ꓟ ꓔꓯ ꓞꓰꓽ ꓐ ꓡꓰ ꓢꓲ ꓠꓴ ꓦ ꓕꓲ ꓒꓳꓹ ꓗꓪ ꓐꓱ ꓶ ꓓꓵꓽ ꓙꓽˍ ꓟ ꓔꓱꓹ ꓚꓵˍ ꓟ ꓶꓼ ꓓꓳ ꓫꓵꓹ ꓓꓳ ꓔꓯ ꓠꓴ ꓠꓲꓹ ꓟ ꓘꓴꓽ ꓗꓪ ꓗꓷ ꓦ ꓢꓲ ꓕꓲ ꓚꓱꓹ ꓗꓪ ꓠꓴ ꓠꓲꓹ ꓟ ꓗꓷ ꓢꓲ ꓪꓽ ꓘꓴˍ ꓟ ꓥ ꓡꓳ꓿ ꓕꓱ ꓟ ꓔꓯ ꓟꓯ-ꓓꓲ-ꓕꓰ-ꓫꓲ ꓐꓰ ꓐꓯˍ ꓥꓳ꓿ ꓣꓳ ꓠꓲꓹ ꓟ ꓘꓴꓽ ꓗꓪ ꓢꓲ ꓡꓲ ꓐꓰ ꓛꓬ ꓢꓲ ꓪꓽ ꓘꓴˍ ꓟ ꓣꓳ ꓠꓲꓹ ꓡꓶꓽ ꓔꓯ ꓘꓴˍ ꓟ ꓟꓽ ꓥ꓿ ꓬꓲ ꓠꓲꓹ ꓡꓶꓽ ꓔꓯ ꓛꓳ ꓐ ꓡ ꓠꓹ ꓟ ꓐꓱ ꓶ ꓓꓵꓽ ꓙꓽ ꓢꓲ ꓪꓽ ꓘꓴˍ ꓟ ꓕꓱ ꓡꓱ ꓫꓵꓽ ꓥ ꓡꓳ꓿ ꓕꓱ ꓡꓱ ꓫꓵꓽ ꓟꓯ-ꓓꓲ-ꓕꓰ-ꓫꓲ ꓐꓯˍ ꓟ ꓪꓽ ꓘꓴ ꓢꓲ ꓕꓲ ꓠꓬꓲ ꓡꓱꓸꓼ ꓗꓪ ꓠꓴ ꓬꓰ ꓗꓷ ꓟ ꓟꓲꓽ ꓥ ꓔ ꓑꓳꓸ ꓠꓴ ꓢꓯꓼ ꓐꓽ ꓳ ꓧꓶˍ ꓟ ꓥ ꓔ ꓑꓳꓸ ꓔꓯ ꓠꓴ ꓠꓲꓹ ꓟ ꓘꓴꓽ ꓗꓪ ꓢꓲ ꓡꓲ ꓐꓰ ꓓꓵꓽ ꓙꓽ ꓔ ꓢꓲ ꓠꓴ ꓠꓲꓹ ꓟ ꓔꓯ ꓔꓱꓹ ꓐ ꓡ ꓠꓹ ꓟ ꓐꓱ ꓶ ꓝꓮꓲ ꓠꓴ ꓠꓲꓹ ꓟ ꓘꓴꓽ ꓗꓪ ꓓꓵꓽ ꓙꓽ ꓟꓬꓽˍ ꓟ ꓥ ꓔ ꓑꓳꓸ ꓔꓯ ꓙꓬꓽ ꓡꓰ ꓠꓹ ꓟ ꓐꓱ ꓶ ꓥ ꓡꓳ꓿ ꓕꓱ ꓡꓱ ꓫꓵꓽ ꓔꓯ ꓠꓴ ꓕꓲ ꓦꓬꓼ ꓡꓰ ꓕꓲ ꓦꓬꓼ ꓗꓪ ꓬꓰ ꓐ ꓡ ꓠꓬ ꓠꓴ ꓬꓰˍ ꓟ ꓟꓲꓽ ꓥ ꓔ ꓑꓳꓸ ꓔꓯ ꓕꓲ ꓟ ꓬꓰˍ ꓕꓯ ꓕꓲ ꓟ ꓔꓯ ꓬꓲ ꓪꓴꓸ ꓗꓪ ꓐꓰ ꓬꓲ ꓟꓶꓽ ꓬꓲ ꓑꓶꓸ ꓛꓶꓻ ꓡꓰ ꓗꓪ ꓛꓲ ꓬꓰ ꓐ ꓡ ꓟ ꓚꓳꓽ ꓬꓲꓹ ꓙꓵꓻ ꓠꓲꓹ ꓝꓮꓲ ꓢꓳꓼ ꓠꓲꓹ ꓕꓱ ꓡꓱ ꓫꓵꓽ ꓟꓬꓽ ꓠꓬꓲ ꓕꓶꓻ ꓡ ꓥꓳ꓿ ꓝꓮꓲ ꓫꓵꓽ ꓗꓪ ꓠꓬ ꓒ ꓐꓳꓸ ꓮꓽ ꓟꓶ ꓪ ꓡꓰ ꓝꓲ ꓣꓳ ꓠꓲꓹ ꓟ ꓙꓽ ꓫꓸ ꓓꓴ ꓮꓽ ꓟꓬꓹ ꓢꓯꓼ ꓐꓽ ꓳ ꓧꓶ ꓓꓴ ꓙꓳˍ ꓕꓯ ꓢ ꓢ ꓬꓰ ꓐ ꓡ ꓠꓴ ꓟ ꓠꓬ ꓒ ꓐꓳꓸ ꓮꓽ ꓟꓶ ꓡꓰ ꓝꓲ ꓬꓲ ꓟꓶ ꓡꓰ ꓕꓯ ꓠꓬ ꓠꓴ ꓠꓯꓸꓼ ꓗꓪ ꓓꓵꓽ ꓙꓽˍ ꓟ ꓠꓲꓹ ꓟ ꓙꓽ ꓫꓸ ꓔ ꓟ ꓥ ꓔ ꓑꓳꓸ ꓔꓯ ꓟꓲ ꓡꓰ ꓢꓲ ꓠꓴ ꓐꓱ ꓶ ꓢꓯꓼ ꓪꓽ ꓪˍ ꓟ ꓚꓱꓹ ꓕꓲ ꓟ ꓥ ꓡꓳ꓿ ꓠꓬꓲꓸ ꓠꓬꓲ ꓟꓴꓽ ꓘꓶꓽ ꓮ ꓡꓲ ꓘꓴ ꓮ ꓡꓲ ꓗꓷ ꓡ ꓥ ꓢꓶ ꓐꓯ ꓢꓲ ꓓꓵꓽ ꓙꓽ ꓢꓷꓸ ꓕꓽ ꓬꓰ ꓟꓶ꓿ ꓝꓮꓲ ꓠꓴ ꓬꓲ ꓔ ꓓꓴ ꓬꓰ ꓕꓯ ꓠꓴ ꓡꓯꓼ ꓒꓯꓹ ꓗꓪ ꓩꓲ-ꓢꓲ-ꓐꓴ꓾ ꓬꓴ-ꓚꓴ ꓕꓱ ꓡꓱ ꓫꓵꓽ ꓢꓳ-ꓫꓬ-ꓟꓲ-ꓓꓲ-ꓬ ꓫꓵꓽ ꓔꓯ ꓕꓽ ꓣꓱꓽ꓿ ꓖꓳ ꓟ ꓔꓯ ꓣꓱꓽ ꓗꓷ ꓐꓷˍ ꓠꓬ ꓝꓸ ꓢꓲ ꓝꓸ ꓢꓲ ꓣꓱꓽ ꓬꓰˍ ꓟ ꓪꓴꓸ ꓠꓬꓲ ꓬꓲꓻ ꓟꓶ ꓚꓱꓹ ꓔꓯ ꓟꓲ ꓡꓰ ꓢꓲ ꓬꓲꓻ ꓟꓶ ꓟꓽ ꓪ꓿ ꓝꓮꓲ ꓟꓴꓽ ꓕꓴꓽ ꓙꓲ ꓡ ꓥ ꓟꓲ ꓬꓲꓻ ꓟꓶ ꓟꓽ ꓐꓳˍ ꓟ ꓪꓴꓸ ꓠꓬꓲ ꓫꓸ ꓖꓶ ꓬꓰˍ ꓟ ꓟꓲꓽ ꓥ ꓔ ꓑꓳꓸ ꓗꓪ ꓬꓲ ꓑꓶꓸ ꓛꓶ ꓠ ꓬꓲꓻ ꓟꓽ ꓐ ꓡꓳ ꓫꓵꓽ ꓔꓳꓹ ꓜꓳꓽ ꓡ ꓥꓳ꓿ ꓬꓲ ꓙꓵꓹ ꓢꓳꓼ ꓢꓷꓸ ꓬꓲꓻ ꓟꓶ ꓖꓳ ꓡꓰ ꓬꓲꓻ ꓟꓶ ꓗꓷ ꓠꓬ ꓠꓴ ꓧꓪꓽ ꓗꓳ ꓓꓱꓽ ꓐꓰ ꓶ ꓙꓲ ꓖꓴ ꓙꓳˍ ꓟ ꓢꓯꓼ ꓪꓽ ꓪ ꓢꓲ ꓫꓸ ꓖꓶ ꓬꓰ ꓠꓹ ꓟ ꓟꓲꓽ ꓥ ꓔ ꓑꓳꓸ ꓔꓯ ꓙꓽ ꓜꓲꓼ ꓐ ꓡ ꓙꓽ ꓖꓶ ꓐ ꓡꓳ ꓫꓵꓽ ꓢꓯꓼ ꓪꓽ ꓠꓴ ꓠꓯꓸꓼ ꓗꓪ ꓪ ꓡ ꓥꓳ꓿ ꓣꓳ ꓞꓳ ꓙꓳ ꓢꓯꓸ ꓔꓬ ꓟ ꓜꓶꓻ ꓦꓬꓼ ꓠꓬꓲ ꓗꓪ ꓬꓰˍ ꓟ ꓟꓲꓽ ꓥ ꓔ ꓑꓳꓸ ꓢꓯꓼ ꓕꓵꓼˍ ꓟ ꓚꓱꓹ ꓥ ꓔ ꓑꓳꓸ ꓗꓪ ꓧꓪꓸ ꓧꓪ ꓐꓰ ꓬꓰ ꓐ ꓡ ꓠꓹ ꓟ ꓠꓬ ꓠꓬꓲꓸ ꓠꓬꓲ ꓥꓪ ꓢꓷꓸ ꓙ ꓟꓳ ꓙ ꓔ ꓟ ꓫꓵꓽ ꓚꓱꓹ ꓕꓱ ꓟ ꓔꓯ ꓛꓳ ꓫꓵꓽ ꓢꓷꓸ ꓞꓳ ꓙꓳ ꓢꓯꓸ ꓔꓬ ꓓꓴ ꓬꓰ ꓡꓯ꓿ ꓞꓳ ꓙꓳ ꓔꓬ ꓟ ꓜꓶꓻ ꓦꓬꓼ ꓠꓬꓲ ꓗꓪ ꓠꓲꓹ ꓟ ꓙꓽ ꓫꓸ ꓓꓴ ꓥ ꓔ ꓑꓳꓸ ꓗꓪ ꓐꓰ ꓡꓲ ꓐ ꓡꓲ ꓝꓲꓸ ꓧꓪ ꓧꓪ ꓔꓬ꓿ ꓮ ꓟꓶ ꓠꓬ ꓬꓲ ꓟꓶꓽ ꓕꓲ ꓚꓱꓹ ꓥ ꓟ ꓡꓳꓹ ꓬꓰˍ ꓟ ꓕꓲ ꓚꓱꓹ ꓥ ꓟ ꓟꓴꓽ ꓗꓪ ꓡꓯꓼ ꓫꓴ ꓦ ꓖꓶ ꓙꓵꓹ ꓛꓲ ꓡꓺꓳ꓿ ꓠ ꓠꓹ ꓔꓬ ꓢꓴ ꓬꓲꓼ ꓤ ꓠꓬꓲ ꓤ ꓒꓴ ꓮꓽ ꓙꓵ ꓐꓱ ꓶ ꓟꓴꓽ ꓗꓪ ꓡꓯꓼ ꓫꓴ ꓦ ꓖꓶ ꓩꓴ ꓡ ꓥꓳ꓿ ꓠꓽ ꓡꓳ ꓢꓰꓼ ꓖꓶ ꓔꓬ ꓢꓴ ꓬꓲꓼ ꓤ ꓠꓬꓲ ꓤ ꓒꓴ ꓮꓽ ꓙꓵ ꓢꓲ ꓡꓲ ꓗꓹ ꓞꓹ ꓟ ꓠꓬꓲ ꓔꓯ ꓘꓳ ꓣꓴ ꓟꓶ ꓡꓰ ꓝꓲ ꓮꓽ ꓙꓵ ꓢꓴ ꓧꓪ ꓧꓪ ꓔꓬ꓿ꓢꓲ ꓡꓬ ꓐꓰ ꓗꓹ ꓟ ꓦꓬꓼ ꓠꓬꓲ ꓔꓯ ꓢꓲ ꓙꓬ ꓮ ꓟꓶ ꓥꓪ ꓝꓮꓲ ꓟꓶ ꓪ ꓟꓽ ꓓ꓿ ꓢ ꓐꓯ ꓟꓲ ꓔꓬ ꓠꓹ ꓟ ꓮ ꓡꓲ ꓟ ꓬꓰ ꓢꓲ ꓙꓬ ꓟꓬ ꓐꓲ ꓥꓪ ꓟꓬ ꓐꓲ ꓓꓳ ꓢꓲ ꓥꓳ ꓔꓬ ꓡꓳ ꓠꓴ ꓟ ꓢꓲ ꓕꓲ ꓠꓬ ꓠꓬ ꓠꓴ ꓐꓲ ꓥꓪ ꓝꓲ ꓓꓴ ꓪ ꓘꓴ ꓥꓪ ꓠꓲꓹ ꓟ ꓤ ꓠꓬ ꓠꓴ ꓔꓯ ꓠꓴ ꓕꓲ ꓣꓳ ꓔꓯ ꓡꓰ ꓥꓪ ꓢꓲ ꓙꓬ ꓟꓲ ꓡꓲ ꓟ ꓓ ꓠꓴ ꓟ ꓔꓬ ꓟ ꓟꓴ ꓗꓪ ꓕꓲ ꓠꓴ ꓕꓲ ꓠꓴ ꓢ ꓐꓯ ꓟꓲ ꓔꓬ ꓠꓹ ꓟ